ᑕᐃᒪ ᐅᑭᐅᑦ ᐱᖓᓲᓕᖅᑐᑦ ᐊᓂᒍᖅᓯᒪᓕᖅᑐᑦ ᐃᓕᓐᓂᐊᖅᑐᖃᓚᐅᖅᓯᒪᖕᒪᑦ ᐃᓄᖕᓂᑦ ᐃᓕᓴᐃᔨᙳᕋᓱᐊᕐᓂᕐᒧᑦ. ᑖᒃᑯᐊᓗ ᐃᓕᓐᓂᐊᓚᐅᖅᓯᒪᔪᑦ ᑕᒪᑐᒪᓂ ᐊᕐᕌᒎᔪᒥ ᐅᐱᕐᖔᖅ ᐊᓂᒍᐃᓂᖃᓚᐅᕐᒪᑕ, ᐊᔾᔨᓕᐅᕈᓐᓇᖅᓯᓚᐅᕋᑦᑎᒍ ᖃᓄᐃᓕᐅᓚᐅᕐᒪᖔᑕᓕ ᑕᑯᓚᐅᕐᓚᕗᑦ. ᖁᓪᓖᑦ ᐃᑯᒻᒪᖅᑕᐅᔪᓐᓇᖅᓯᔪᑦ. ᑕᐃᒪ ᐅᖃᓪᓚᕐᓂᐊᖅᑐᖅ Brian Robinson, ᐃᓕᓴᐃᔩᑦ ᐊᖓᔪᖅᑳᖓᑦ. ᐅᓪᓗᒥ ᐱᒻᒪᕆᐅᖅᓯᒪᔪᖅ ᐊᒻᒪᓗ ᐅᐱᕐᓈᖅᖢᓂ. ᐊᕐᕌᒍᓄᑦ ᒪᕐᕉᓄᑦ ᑖᒃᑯᐊ ᐊᒃᓱᕈᕐᓇᐃᓐᓇᖅᖢᑎᒃ ᓴᓇᑲᑕᐃᓐᓇᖅᑐᖅ ᐱᓇᔪᐊᕆᓐᓇᖅᑕᒥᖕᓄᑦ. ᐃᓕᓴᐃᙳᕋᓱᕐᓂᐊᕐᒧᑦ ᑕᒪᕐᓂᒃ ᐃᓕᓴᐃᙳᕐᓂᐊᓕᒃᑐᐃᑦ. ᐊᓱᐃᓛᒃ ᐱᓇᔪᐊᕐᓇᖅᑕᑎᒃ ᓱᓕᓕᖅᐳᖅ ᐊᒻᒪᓗ ᐅᕙᒍᑦ ᑕᕝᕙᓂᑦᑐᑎᒍᑦ ᖁᕕᐊᓱᒃᑲᑎᒋᔪᒪᕙᕗᑦ ᐊᓂᒍᐃᑎᓪᓗᒋᑦ ᐊᒃᓱᑦ. ᖁᔭᓐᓇᒦᒃ ᑲᐃᒐᔅᓯ. ᐊᔪᕐᓇᖃᑦᑕᓚᐅᖅᑐᒐᓗᐊᖅ ᐊᕐᕌᒍᒃ ᒪᕐᕉᓚᐅᖅᑐᑦ ᐃᓛᓐᓂ ᐅᓄᒃᑐᐃᒃᓴᖅᖢᑎᒃ ᓇᓗᓇᕐᓂᓛᒃ ᓄᖃᕈᒪᖃᑦᑕᖅᓯᒪᔪᑦ. ᑭᓯᐊᓂᓕ ᐱᓇᔪᐊᕐᓇᖅᑕᑎᒃ ᑲᔪᓯᑎᓐᓇᕋᒥᒃᔪᒃ ᓴᓇᓇᐃᓐᓇᖅᑎᓪᓗᒍ. ᖁᕕᐊᓱᒃᑲᑎᒋᕙᓯ ᑕᒪᔅᓯ ᐊᔪᕐᓇᕐᓇᖅᑰᒐᓗᐊᕋᔅᓯ, ᐸᔅᓯ, ᓯᕗᓂᖅᓱᒥ. ᑖᓐᓇᓕ ᐅᖃᓪᓚᕐᓂᐊᓕᕐᒥᔪᖅ Joe ᐊᑕᒍᑦᑖᓗᒃ. ᑲᙳᓇᕈᔪᖓ. ᖁᔭᓐᓇᒦᒃ Lucy. ᓯᕗᓪᓕᖅᐹᕐᓗᒍ ᐅᖃᕈᒪᔪᖓ. ᑕᐃᒪ ᑕᐅᕙᓂ ᐊᑐᐊᓂᒃᑕᑦᑎᓐᓂ ᐃᓕᓴᐃᔨᒃᓴᙳᕋᓱᒃᑐᑦ, ᑕᒪᒃᑯᓇᙵᑦ ᐃᓕᓐᓂᐊᖅᑐᓕᕆᔨᒻᒪᕆᒃᑯᓐᓂᒃ ᐊᒻᒪᓗᖃᐃ ᐃᓄᖕᓂᓪᓘᓐᓃᑦ ᐊᒃᓱᕈᕆᔭᐅᓪᓗᑎᒃ ᐃᓅᓗᑎᒃ ᐊᔪᕈᓐᓃᖁᔭᐅᒐᓗᐊᖅᖢᑎᒃ ᑭᓯᐊᓂ ᐃᓂᒃᓴᕈᔪᖕᒥᒃ ᐃᓂᒃᓴᓂᓛᒃ ᒥᑭᓗᐊᖅᑎᓪᓗᒋᑦ ᑕᑲᓇᓂ ᐃᖃᓗᖕᓂᑐᐊᖅ ᐃᓂᒃᓴᖃᖅᑰᔪᕙᓚᐅᖅᓯᒪᖕᒪᑕ. ᐃᖃᓗᖕᒥᐅᓪᓗ ᐃᒡᓗᖃᙱᓗᐊᒧᑦ ᐃᓕᓴᐃᔨᑖᕈᒪᒐᓗᐊᖅᖢᑕᓗ ᕿᓚᒥᒃᑯᑦ ᐃᓄᓪᓚᕆᖕᓂᒃ. ᐱᓗᐊᖅᑐᒥᒃ ᐃᓕᓐᓂᐊᖅᑐᓕᕆᔨᒻᒪᕆᒃᑯᑦ ᐊᒃᓱᕈᓕᖅᖢᑎᒃ ᑕᐃᒪᐃᓐᓂᐊᖅᑎᓪᓗᒍ ᑕᑲᓇᓂ ᐃᖃᓗᖕᓂ ᑕᐃᒪᐃᓕᐅᕋᓱᒃᑲᓗᐊᖅᑎᓪᓗᒋᑦ ᓱᒃᑲᙱᓗᐊᓕᒑᖕᒪᑕ. ᐃᒃᓯᕙᐅᑕᖃᓚᐅᕋᑦᑕ ᐊᒃᓱᕈᕈᓐᓇᑦᑎᐊᖅᑐᒥᒃ ᓯᕗᓂᖔᑦᑎᐊᓐᓂ. ᖁᕕᐊᒋᕕᒡᔪᐊᖅᑐᒍᓗ ᑕᕝᕙᓃᒻᒪᑦ, ᐊᒻᒪᓗ ᐱᒃᑯᓕᓂᖅᐹᖑᖃᑕᐅᔪᖅ ᖃᐅᔨᒪᓪᓗᒍ. ᑐᙵᓱᑦᑎᐊᖁᔭᕋ ᑕᐃᓐᓇᐅᓚᐅᙱᑉᐸᖅᑲᐃ ᔫ ᓱᓕ ᒫᓐᓇ ᑭᖑᕙᖅᓯᒫᖅᐸᒃᑲᔭᖅᑰᕋᑦᑕ. ᑕᐃᑲ ᔫ ᐃᓄᒃ ᖃᐅᔨᒪᔭᓯ ᐸᑦᑕᒃᑐᖅᑕᐅᓕ, ᖁᔭᓐᓇᒦᒃ ᔫ. ᐊᒻᒪᓗ ᒫᓐᓇᐅᓕᖅᑐᖅ ᑖᒃᑯᐊ ᐃᓕᖅᑯᓯᖏᓛᒃ ᐃᓕᓐᓂᐊᕐᓂᖅ ᐊᔾᔨᒋᔪᓐᓃᕐᒪᒍ ᑕᐃᔅᓱᒪᓂᐅᓚᐅᖅᑐᒥᒃ. ᐊᖓᔪᖅᑳᖑᔪᑎᒍᑦ ᐃᑲᔪᕐᔫᒥᒋᐊᕐᓗᑎᒍ ᐱᔭᕆᐊᖃᒻᒪᕆᓕᕋᓗᐊᕋᑦᑕ. ᕿᑐᕐᖓᕗᑦ ᐃᓕᓐᓂᐊᕐᕕᙳᐊᖅᑎᑐᐃᓐᓇᙱᓪᓗᑎᒍ. ᑭᓯᐊᓂ ᑐᑭᓯᒋᐊᖅᐸᒃᓗᑕ ᑖᒃᑯᓇᙵᑦ ᐱᒃᑯᓇᕕᒡᔪᐊᖅᑐᓂᒃ ᐊᒃᓱᕈᒻᒪᕆᓚᐅᕐᒪᑕ. ᑕᐃᒪ ᑕᒪᓐᓇ ᐊᒃᓱᕈᕆᕕᒡᔪᐊᖅᑕᕋ, ᐊᒻᒪ ᐃᓕᔅᓯ ᐊᒃᓱᕈᕆᕕᒡᔪᐊᖅᑕᓯ. ᐊᒻᒪ ᑖᒃᑯᐊ ᐊᓂᒍᐃᔪᑦ ᐃᑲᔪᕈᒪᒧᑦ ᓄᑕᖅᑲᓂᒃ ᐊᔪᕈᓐᓃᖁᔨᒧᑦ ᑕᕝᕙ ᐃᓕᓐᓂᐊᓚᐅᖅᓯᒪᖕᒪᑕ. ᐊᒻᒪ ᓱᓕ ᑕᒫᓂ ᑕᐃᒪ ᐱᑕᖃᓕᓛᕐᒥᔪᖅ ᑕᐅᕙᓂ ᓯᕗᓂᒃᓴᖔᑦᑎᓐᓂ. ᐱᒃᑯᒋᓗᐊᖅᖢᒋᑦ ᑖᒃᑯᐊ ᐅᐱᒋᑦᑎᐊᖅᖢᒋᓪᓗ Amelia, Lucy, Joanna, Louise, Mary, Pat, Susan Qamaniq, ᖃᙳᖅ ᐊᑭᑦᑎᖅ, Susan ᑐᓗᒑᕐᔪᒃ, ᐊᒻᒪᓗ ᐃᕗᓇ. Congratulations. Thank you. ᐅᖃᓪᓚᕐᓂᐊᓕᕐᒥᔪᖅ Noel McDermott, ᑖᓐᓇ ᐃᓕᓴᐃᔨᒃᓴᓄᑦ, ᐃᓕᓴᐃᔨᓐᓄᑦ ᐊᖓᔪᖅᑳᖑᔪᖅ. ᐅᑭᐅᖅᑕᖅᑐᒥᐅᑕᓂᒃ ᐃᓕᓴᐃᔨᒃᓴᙳᕐᓂᕐᒧᑦ ᐃᓕᓐᓂᐊᖃᑦᑕᖅᑐᓄᑦ ᑕᐃᑲᙵᑦ ᓯᓚᑦᑐᖅᓴᕐᕕᖕᒥᙶᖅᑐᖅ. ᑕᑯᓛᙱᑦᑐᓂᒃ ᐅᖃᓪᓚᕐᓂᐊᖅᑐᖓ. ᐃᓱᒪᕆᕙᕋ ᐃᓕᓐᓂᐊᖅᑎᑦᑎᓐᓂᖅ ᐱᒻᒪᕆᐅᓂᖅᐹᖅ ᓯᓚᒡᔪᐊᕐᓕᒫᒥ. ᑕᒪᓐᓇ ᐅᑉᐱᕆᕕᓯᐅᒃ? ᐊᒻᒪᓚᐅᖅ ᐅᑉᐱᕆᕙᕋ ᓄᑕᖅᑲᑦ ᐃᓕᓐᓂᐊᖅᑎᑕᐅᑦᑎᐊᕆᐊᓕᑦ ᐃᓕᓐᓂᐊᖅᑎᑦᑎᑦᑎᐊᕐᕙᖕᓄᑦ. ᑕᒪᓐᓇ ᐅᑉᐱᕆᕕᓯᐅᒃ? ᐊᒻᒪᓗ ᐅᑉᐱᕆᕙᕋᑕᐅᖅ ᓄᑕᖅᑲᑦ ᐃᓕᓐᓂᐊᖅᑎᑕᐅᔭᕆᐊᓕᑦ ᐅᖃᐅᓯᖏᑦ ᐊᑐᒡᓗᒋᑦ. ᑕᒪᓐᓇ ᐅᑉᐱᕆᕕᓯᐅᒃ? ᐃᓄᒃᑎᑐᑦ ᒥᒃᓵᓄᑦ ᒫᓐᓇᐅᓕᖅᑐᖅ ᐊᒃᓱᕈᓘᒻᒪᑦ ᐆᒃᑑᒪᔭᐅᓐᓇᖅᖢᓂᓗ ᓇᑭᑐᐃᓐᓈᓗᒃ ᐊᔭᐅᖅᑕᐅᒻᒪᑕ ᐃᓄᐃᑦ ᐃᓕᓐᓂᐊᖅᑎᑦ ᖃᓪᓗᓈᑎᑐᑦ ᖁᔭᐅᓪᓗᑎᒡᓗ ᐃᓄᒃᑎᑑᕆᐊᖃᕐᓂᖏᓪᓕ ᐃᑲᔪᖅᑐᖅᑕᐅᙱᒐᓗᐊᖅᖢᑎᒃ. ᖃᓄᐃᙱᑦᑎᐊᖅᑐᖓᐅᒐᓗᐊᖅ ᖃᓪᓗᓈᑎᑐᑦ ᐅᖃᓪᓚᕆᐊᖅᓴᖅ. ᑭᓯᐊᓂ ᐊᖃᐅᙱᑦᑐᒻᒪᕆᐅᕗᖅ ᐃᓄᒃᑎᑐᑦ ᐅᖃᐅᓯᖅ ᐊᑐᖅᑕᐅᙱᒃᑯᓂ ᐊᖓᕌᒥ ᐃᓕᓐᓂᐊᕐᕕᖕᒥᓪᓗ. ᐊᖓᔪᖃᕆᐊᐅᔪᑦ ᐃᓕᓴᐃᔨᓪᓗ ᑲᑐᔾᔨᖃᑎᒌᕆᐊᖃᖅᐳᑦ ᐃᓄᒃᑎᑐᑦ ᓴᙱᒃᑎᑉᐸᓪᓕᐊᒐᓗᐊᕐᒪᖔᑕ ᐱᓇᓱᐊᕐᓗᑎᒃ. ᐊᒻᒪᓗ ᐃᓕᓐᓂᐊᖅᑎᑦ ᐅᑉᐱᕆᓱᖅᑯᑎᓪᓗᒋᑦ ᐅᖃᐅᓯᕐᒥᓂᒃ. ᐊᖓᔪᖃᕆᐊᐅᔪᓯ ᖃᑐᖓᔅᓯ ᐃᓄᒃᑎᑐᑦ ᐊᑐᖅᑎᖃᓐᓂᕋᓱᐊᕋᑕᖅᓯᐅᒃ. ᐊᒻᒪᑦᑕᐅᖅ ᐃᓕᓴᐃᔨᑦ ᑕᐃᒪᐃᒻᒥᒡᓗ. ᐊᖑᑎᑯᓪᓗᐃᑦ, ᐊᓐᓇᐃᑯᓪᓗᐃᓪᓗ ᐃᓕᓐᓂᐊᖅᑎᑕᐅᑦᑎᐊᙱᑉᐸᑕ ᐃᓄᒃᑎᑐᑦ ᐊᖓᕌᒥᓂᒃ ᐃᓕᓐᓂᐊᕐᕕᖕᒥᒡᓗ. ᑖᒃᑯᐊ ᐅᓪᓗᒥ ᐱᐊᕆᒃᓯᔪᑦ ᐃᓕᓴᐃᔨᒃᓴᑦ ᐃᓕᓐᓂᐊᖅᑎᑕᖅᓴᖏᑦ ᓄᖑᑐᐃᓐᓇᕆᐊᕐᒪᑕ. ᑭᖑᓪᓕᖅᐹᒥᓕ ᑖᒃᑯᐊᓄᑦ ᐱᐊᕆᒃᓯᓄᑦ ᐃᓕᓴᐃᒋᐊᓐᓂᐊᓕᖅᑐᓄᑦ ᐃᖃᓐᓇᔭᔅᓯ ᐊᒃᓱᕈᑎᒋᓗᓯᐅᒃ. ᐃᓕᓐᓂᐊᖅᑎᖁᑎᑦᓯᓄᓪᓗ ᑕᐅᑐᒃᑕᐅᑦᑎᐊᕐᓗᓯ. ᐊᒻᒪᓗ ᐅᑉᐱᐊᕋᓱᒃᑎᓪᓗᒋᑦ ᐃᓕᓐᓂᐊᖅᑎᑕᓯ ᑭᒃᑯᒻᒪᖔᕐᒥᒃ. ᓇᑯᕐᒦᒃ. ᑖᒃᑯᐊ ᑕᒡᕙ ᐃᓕᓴᐃᔨᖑᓵᖅᑐᑦ ᑐᓂᔭᐅᓂᐊᕐᒪᑕ. ᑖᓐᓇ ᑕᒡᕙ ᑐᓂᔭᐅᓂᐊᖅᑐᖅ ᓯᕗᓪᓕᖅᐹᖅ ᐊᒥᓕᐊ ᐊᖏᓕᖅ. ᑐᒡᓕᖓ ᔪᐊᓇ ᖁᐊᓴ. It was Ruthie. Oh, okay. I thought you were No, Joanna Louise. ᐊᒻᒪ Ruthie ᐊᖑᑎᕐᔪᐊᖅ ᑕᒻᒪᓵᕋᒪ. Louise ᐅᔭᕋᒃ. Mary ᐅᖔᓛᖅ. Patricia ᖁᓚᐅᑦ. Susan ᖃᒪᓂᖅ. ᖃᙳᖅ ᐊᑭᑦᑎᖅ. Susan ᑐᓗᒑᕐᔪᒃ. Ivan ᖃᔪᑦᑕᖅ. ᑖᒃᑯᐊ ᑕᒡᕙ ᐅᖃᐅᓯᕆᖅᑲᐅᔭᒃᑲ ᐱᖓᓱᑦ ᑐᓂᔭᐅᓂᐊᕐᓂᕋᖅᑲᐅᔭᒃᑲ ᑖᒃᑯᐊᖑᓕᖅᐳᑦ. Now for the honor roll giving out. Amelia ᐊᖏᓕᖅ. ᔪᐊᓇ ᖁᐊᓴ. Susan ᑐᓗᒑᕐᔪᒃ. ᐊᒻᒪᓗ ᑖᓐᓇ ᐃᓕᓐᓂᐊᖅᑎᑦᑎᐊᕙᐅᓂᖅᐹᖑᓚᐅᖅᑐᖅ ᐃᓕᓴᐃᔨᒃᓴᙳᕋᓱᖕᓂᕐᒥᒃ, ᐊᔪᙱᓛᖑᓚᐅᖅᑐᖅ ᔪᐊᓇ ᖁᐊᓴ, ᐃᒡᓗᓕᖕᒥᐅᑕᖅ. Best all round student, Joanna.